ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲ ꓠꓬꓲ ꓠꓽ ꓞꓳ ꓠꓬꓲ ꓗꓪ ꓣꓳ ꓐꓴ ꓑꓸ ꓙꓽ ꓪ ꓟ ꓠꓬ ꓪꓴ-ꓢ ꓶꓼ ꓓꓳ ꓫꓱꓹ ꓓꓳ ꓠꓬꓲ ꓓꓳ ꓙꓳ ꓢꓴ ꓐꓴ ꓚꓱꓹ ꓟꓵꓽ ꓘꓳꓼ ꓐꓰ ꓫꓸ ꓕꓱˍ ꓟ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓐꓴ ꓕꓲ ꓬꓲꓻ ꓪꓴꓸ ꓕꓲ ꓗꓪ ꓠꓬ ꓔꓲ ꓒ ꓙꓳ-ꓢꓯꓸ ꓞꓳ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠ ꓠꓹ ꓓꓴ ꓬꓲ ꓡꓯ꓿ ꓟꓲ ꓠꓯ ꓕ ꓟ ꓗꓪ ꓣꓳ ꓞꓲ ꓡ ꓟ ꓠꓬ ꓜꓽ ꓓꓴ ꓓꓳ ꓓꓴ ꓖꓪꓽ ꓓꓴ ꓧꓪ ꓢꓲ ꓡꓰ ꓬꓲꓼ ꓙꓰ ꓠꓹ ꓟ ꓟꓽ ꓥ꓿ ꓪꓴ-ꓢ ꓡꓰ ꓣꓳ ꓔꓯ ꓚꓰꓼ ꓔ ꓖꓶˍ ꓟ ꓠꓬ ꓕꓲ ꓠꓬꓲ ꓕꓲ ꓠꓬꓲ ꓣꓳ ꓜꓽ ꓓꓴ ꓓꓳ ꓓꓴ ꓖꓪꓽ ꓓꓴ ꓡꓰ ꓫꓬꓼ ꓕꓵꓼ ꓠꓹ ꓟ ꓐꓱ ꓶ ꓣꓳ ꓔꓯ ꓚꓰꓼ ꓔ ꓫꓵꓽ ꓟꓽ ꓥ꓿ ꓣꓳ ꓤꓲ ꓗꓪ ꓠꓬ ꓬꓲ ꓬꓰ ꓢꓲ ꓙꓳˍ ꓫꓵꓽ꓾ ꓣꓳ ꓤꓲ ꓗꓪ ꓠꓬ ꓣꓳ ꓕꓱ ꓡꓱ ꓐꓰ ꓟꓲ ꓠꓯ ꓗꓪ ꓫꓸ ꓓꓻˍ ꓟ ꓬꓲ ꓔꓶ ꓙꓱꓼ ꓮꓸ ꓫꓵ ꓥ ꓡ ꓐꓯˍ ꓟ ꓣꓳ ꓧꓪ ꓠꓽ ꓔ ꓡꓳ꓿ ꓢꓸ ꓠꓯ ꓠꓽ ꓦꓬꓼ ꓠꓬꓲ ꓗꓪ ꓣꓳ ꓐ ꓙꓽ ꓪ ꓟ ꓢꓲ ꓛꓬ ꓕꓳ ꓶ ꓠꓬ ꓡꓴꓽ ꓘꓹ ꓕꓳ ꓶ 4 ꓕꓱ 14 ꓝꓲꓸ ꓗꓪ ꓐꓰ 18 ꓝꓲꓸ ꓗꓪ ꓣꓳ ꓐ ꓙꓽ ꓟ ꓠꓬ ꓢꓲ ꓒꓽ ꓬꓰ-ꓢꓴ ꓠꓬ ꓬꓲ ꓮꓽ ꓐꓽ ꓮ ꓟ ꓡꓯꓼ ꓚꓳꓸ ꓡꓯꓼ ꓖꓳꓼ ꓠꓯꓸ ꓘꓳꓼ ꓗꓪ 30 ꓘꓳꓼ ꓔꓬ ꓗꓷ ꓗꓸ ꓠꓯꓸ ꓬꓲ ꓟꓬꓱꓽ ꓬꓲ ꓪꓴꓸ ꓔꓴˍ ꓡꓳ꓿ ꓬꓲ ꓠꓬ ꓪꓴ-ꓢ ꓟꓸ ꓟꓬꓱꓽ ꓚ ꓪꓴꓸ ꓔꓴˍ ꓟ ꓔꓯ ꓣꓳ ꓐ ꓙꓽ ꓡꓳ꓿ ꓢꓲꓽ ꓫꓬ ꓦꓲ ꓗꓪ ꓙꓰ ꓢꓲ ꓠꓬꓲ ꓟꓸ ꓟꓬꓱꓽ ꓚ ꓢꓲ ꓠꓬꓲ ꓟꓴ ꓗꓪ ꓗꓴꓷꓼ ꓠꓶꓽ ꓡꓺꓳ ꓐꓯˍ ꓟ ꓬꓲ ꓡꓰ ꓐꓯ ꓖꓶˍ ꓡꓳ꓿ ꓬꓲ ꓠꓬ ꓟꓲ ꓠꓯ ꓕ ꓟ ꓗꓪ ꓞꓳ ꓤ ꓔꓯ ꓚꓬꓴ ꓠꓹ ꓟ ꓡ ꓡꓳ꓿ ꓟꓲ ꓠꓯ ꓕ ꓟ ꓗꓪ ꓞꓳ ꓤ ꓮꓽ ꓙꓵ ꓔꓯ ꓬꓲ ꓚꓬꓴ ꓠꓹ ꓟ ꓬꓲ ꓡꓻˍ ꓟ ꓬꓲ ꓢꓶꓸ ꓟ ꓑꓶꓸ ꓓꓴ ꓬꓲ ꓠꓬ 30 ꓘꓳꓼ ꓟꓬꓱꓽ ꓬꓰ ꓡꓳꓹ ꓬꓰ ꓗꓷ ꓗꓸ ꓠꓯꓸ ꓪꓴ-ꓢ ꓟꓬꓱꓽ ꓬꓰ ꓠꓯꓸ ꓟ ꓬꓲ ꓫꓬꓼ ꓕꓵꓼˍ ꓡꓳ꓿ ꓮ ꓡꓲꓳ ꓐꓯ ꓠꓬ ꓕꓲ ꓟ ꓐꓱ ꓶ ꓬꓲ ꓡ ꓡꓳ꓿ ꓕꓲ ꓟ ꓐꓱ ꓶ ꓬꓲ ꓟꓲ ꓠꓯ ꓗꓪ ꓞꓳ ꓤ ꓕꓲ ꓣꓳ ꓡꓰ ꓐꓰ ꓒꓬꓱꓽ ꓟꓳꓻ ꓡ ꓡꓳ꓿ ꓬꓲꓼ ꓤ ꓠꓬꓲ ꓤ ꓐꓴꓳ꓾ ꓠꓴ ꓐꓰ ꓥꓪ ꓥ ꓟꓲ ꓟꓲ ꓠꓯ ꓕ ꓟ ꓗꓪ ꓧꓪ ꓙꓽ ꓧꓪ ꓓꓳ ꓠꓹ ꓟ ꓐꓰ ꓞꓲ ꓡ ꓫꓵꓽ ꓟꓽ ꓥ꓿ ꓣꓳ ꓐꓱ ꓶ ꓬꓲ ꓬꓰ ꓢꓲ ꓙꓳˍ ꓟ ꓬꓲ ꓔꓶ ꓙꓳꓽ ꓕꓲ ꓟ ꓠꓴ ꓧꓪ ꓠꓽ ꓔ ꓡꓳ꓿ ꓠꓴ ꓤꓲ ꓗꓪ ꓠꓴ ꓔꓯ ꓞꓳ ꓤ ꓕꓲ ꓣꓳ ꓒꓬꓱꓼ ꓡ ꓐ ꓡ ꓫꓵꓽ꓾ ꓚꓲ ꓚꓱ ꓠꓴ ꓗꓹ ꓞꓲꓽˍ ꓫꓵꓽ꓾ ꓠꓴ ꓬꓰˍ ꓟ ꓠꓴ ꓫꓬꓼ ꓕꓵꓼˍ ꓟ ꓬꓲ ꓢꓶꓽ ꓠꓬ ꓠꓴ ꓐꓱ ꓶ ꓡꓰ ꓟꓽ ꓥ ꓥ ꓐꓰ ꓠꓴ ꓚꓳ ꓡꓳ ꓚꓳ ꓫꓱ ꓗꓪ ꓟ ꓞꓳ ꓤ ꓐꓱ ꓶ꓾ ꓠꓴ ꓦꓲ ꓘꓳꓽ ꓢꓴ ꓐꓱ ꓶ꓾ ꓝꓮꓲ ꓠꓴ ꓘꓴ ꓜꓲ ꓞꓳ ꓐꓱ ꓶ ꓕꓱ ꓡꓱ ꓐꓰ ꓶꓼ ꓞꓳꓹ ꓫꓵꓽ ꓠꓴ ꓫꓬꓼ ꓕꓵꓼ ꓠ ꓔ ꓡꓳ꓿ ꓪꓴ-ꓢ ꓐꓱ ꓶ ꓞꓳ ꓤ ꓐꓱ ꓶ ꓕꓱ ꓡꓱ ꓐꓰ ꓠꓴ ꓫꓬꓼ ꓕꓵꓼ ꓠ ꓔ ꓡꓳ꓿ ꓮ ꓡꓲꓳ ꓐꓯ ꓠꓬ ꓞꓳ ꓤ ꓐꓯ ꓟ ꓠꓬ ꓮꓽ ꓟ ꓥ ꓟꓲ ꓮꓽ ꓟ ꓶꓻ ꓙꓳˍ ꓡꓳ꓿ ꓮꓽ ꓟ ꓥ ꓟꓲ ꓮꓽ ꓟ ꓚꓱꓹ ꓙꓳˍ ꓡꓳ꓿ ꓮꓽ ꓟ ꓥ ꓟꓲ ꓮꓽ ꓟ ꓢꓲ ꓔ ꓟ ꓮꓽ ꓟ ꓤꓲ ꓙꓳˍ ꓡꓳ꓿ ꓕꓱ ꓡꓱ ꓐꓰ ꓚꓲ ꓛꓬ ꓤꓲ ꓚꓲ ꓛꓬ ꓢꓲ ꓔ ꓟ ꓘꓴꓽ ꓗꓪ ꓣꓳ ꓚꓲ ꓛꓬ ꓐꓱ ꓶ ꓡꓰ ꓟꓽ ꓥ ꓥ ꓐꓰ ꓠꓱꓸ ꓐꓯꓼ ꓢꓴ ꓐꓱ ꓶ ꓮ ꓡꓲ ꓐꓰ ꓥꓪ ꓞꓳ ꓫꓵꓽ ꓐ ꓡ ꓡ ꓐꓯ ꓟ ꓠ ꓠꓬꓲ ꓘꓶꓽ ꓔꓯ ꓣꓳ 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 ꓠ ꓠꓬꓲ ꓔ ꓡꓳ꓿ ꓮ ꓡꓲꓳ ꓐꓯ ꓠꓬ ꓢꓲꓽ ꓛꓬ ꓕꓳ ꓶ ꓗꓪ ꓐꓰ ꓣꓳ ꓔꓯ ꓟꓸ ꓖꓶ ꓡ ꓔꓬ ꓡꓳ꓿ ꓢꓲ ꓒꓽ ꓬꓰ-ꓢꓴ ꓠꓬ ꓬꓲ ꓬꓲꓻ ꓜꓲꓼ ꓙꓳˍ ꓟ ꓬꓲ ꓮꓽ ꓟ ꓥ ꓟ ꓬꓲ ꓢꓷꓸˍ ꓡꓳ꓿ ꓬꓲ ꓬꓲꓻ ꓜꓲꓼ ꓙꓳˍ ꓟ ꓬꓲ ꓫꓬꓼ ꓕꓯˍ ꓟ ꓡꓰ ꓐꓰ ꓣꓳ ꓥ ꓟꓲ ꓣꓳ ꓬꓲꓻ ꓜꓲꓼ ꓙꓳˍ ꓟ ꓮꓸ ꓫꓵ ꓥ ꓡ ꓐꓯ ꓟ ꓣꓳ ꓓꓵꓽ ꓙꓽ ꓠꓬꓲ ꓡꓯ꓿ ꓣꓳ ꓠꓬ ꓟꓲ ꓠꓯ ꓕ ꓟ ꓗꓪ ꓜꓽ ꓓꓴ ꓓꓳ ꓓꓴ ꓜꓽ ꓠꓹ ꓟ ꓖꓪꓽ ꓠꓹ ꓟ ꓡꓰ ꓟꓲ ꓠꓯ ꓕ ꓟ ꓗꓪ ꓬꓯꓼ ꓡ ꓫꓵꓽ ꓟꓽ ꓥ꓿ ꓣꓳ ꓔꓯ ꓪꓴ-ꓢ ꓡꓰ ꓦ ꓖꓶ ꓔ ꓡꓳ꓿ ꓣꓳ ꓔꓯ ꓙꓵꓻ ꓠꓲꓹ ꓖꓶ ꓔ ꓡꓳ꓿ ꓣꓳ ꓔꓯ ꓓꓵꓽ ꓙꓽ ꓘꓴꓸ ꓠꓹ ꓟ ꓐꓱ ꓶ ꓪꓴꓸ ꓠꓶꓸ ꓖꓶ ꓔ ꓡꓳ꓿ ꓕꓱ ꓡꓱ ꓐꓰ ꓖꓶ ꓔ ꓟ ꓠꓬ ꓣꓳ ꓐꓱ ꓶ ꓡꓰ ꓟꓽ ꓥ꓿ ꓚꓵ ꓚꓵ ꓚꓳ ꓡꓳ ꓚꓳ ꓫꓱ ꓗꓪ ꓔꓬ ꓟ ꓣꓳ ꓮꓸ ꓝꓲ ꓠꓬꓲ ꓟ ꓐꓴ ꓐꓱ ꓶ ꓣꓳ ꓬꓲꓼ ꓤ ꓠꓬꓲ ꓤ ꓐꓴ ꓐꓱ ꓶ ꓥ ꓟꓲ ꓣꓳ ꓕꓯꓽ ꓢꓲ ꓗꓪ ꓶꓻ ꓙꓳˍ ꓡꓳ꓿ ꓝꓮꓲ ꓪꓴ-ꓢ ꓟꓬꓱꓽ ꓬꓰ ꓠꓹ ꓟ ꓥ ꓟꓲ ꓣꓳ ꓶꓻ ꓙꓳˍ ꓡꓳ꓿ ꓮ ꓡꓲꓳ ꓐꓯ ꓠꓬ ꓣꓳ ꓧꓪꓽ ꓗꓳ ꓓꓵ ꓕꓲ ꓒꓳꓹ ꓟꓲ ꓠꓯ ꓕꓱ ꓟ ꓗꓪ ꓕꓲ ꓑꓹ ꓤ ꓟꓶ ꓔꓬ ꓡꓳ꓿ ꓞꓳ ꓤ ꓕꓲ ꓣꓳ ꓬꓲ ꓫꓬꓼ ꓕꓱˍ ꓟ ꓬꓲ ꓬꓰ ꓢꓲ ꓠꓬ ꓬꓲ ꓤꓲ ꓔꓯ ꓠꓱꓸ ꓐꓯꓼ ꓢꓴ ꓐꓱ ꓶ ꓮ ꓡꓲ ꓐꓰ ꓣꓱꓽˍ ꓡ꓿ ꓬꓲ ꓤꓲ ꓔꓯ ꓠꓱꓸ ꓐꓯꓼ ꓢꓴ ꓐꓱ ꓶ ꓮ ꓡꓲ ꓐꓰ ꓬꓲ ꓠꓬ ꓫꓬꓼ ꓟꓬ ꓖꓶ ꓐ ꓡ ꓡ ꓐꓯ ꓟ ꓔꓯ ꓡꓳꓸ ꓠꓬꓲ ꓢꓲ ꓠꓬꓲ ꓞꓳ ꓤ ꓕꓲ ꓣꓳ ꓒꓵꓽˍ ꓟꓽ ꓒꓵꓽˍ ꓐꓯ ꓟ ꓕꓱ ꓡꓱ ꓐꓰ ꓝꓶꓽ ꓬꓰˍ ꓡꓳ꓿ ꓕꓱ ꓡꓱ ꓐꓰ ꓗꓪ ꓙꓰˍ ꓡꓳ꓿ ꓗꓳ ꓡꓱ ꓠꓬꓲ ꓤ ꓠꓬꓲ ꓤ ꓐꓴꓳ ꓣꓳ ꓢꓲ ꓒꓽ ꓬꓰ-ꓢꓴ ꓠꓬ ꓬꓲ ꓫꓬꓼ ꓕꓱˍ ꓟ ꓡꓰ ꓐꓰ ꓬꓲ ꓠꓬ ꓬꓲ ꓮ ꓡꓲ ꓗꓪ ꓚꓳꓸ ꓡ ꓟ ꓮ ꓡꓲ ꓗꓪ ꓙꓰˍ ꓟ ꓬꓲ ꓢꓷꓸˍ ꓟ ꓡꓰ ꓐꓰ ꓣꓳ ꓥ ꓟꓲ ꓮ ꓡꓲ ꓗꓪ ꓚꓳꓸ ꓡ ꓥ ꓮ ꓡꓲ ꓗꓪ ꓙꓰˍ ꓥ ꓣꓳ ꓢꓷꓸ ꓡꓰ ꓗꓸ ꓠꓯꓸ ꓚꓵ ꓚꓵ ꓣꓳ ꓫꓬꓼ ꓕꓱ ꓙꓰ ꓡꓯ꓿ ꓐꓱ ꓶ ꓡꓰ ꓫꓸ ꓓ ꓟ ꓟꓽ ꓥ ꓥ ꓐꓰ ꓚꓵ ꓚꓵ ꓞꓳ ꓤ ꓐꓱ ꓶ ꓮꓽ ꓟꓬꓹ ꓐꓱ ꓶ ꓪꓴ-ꓢ ꓐꓱ ꓶ ꓣꓳ ꓫꓬꓼ ꓕꓱ ꓙꓰ ꓡꓯ ꓐꓰ ꓮꓽ ꓚꓵ ꓢꓴ ꓔꓯ ꓫꓬꓼ ꓖꓶ ꓠꓲꓹ ꓫꓵˍ ꓡꓳ꓿ ꓕꓱ ꓟ ꓢꓲ ꓡꓰ ꓣꓳ ꓤꓲ ꓠꓬ ꓟꓲ ꓠꓯ ꓕꓱ ꓟ ꓗꓪ ꓗꓹ ꓞꓲꓽˍ ꓟ ꓬꓲ ꓢꓲ ꓙꓳˍ ꓟ ꓞꓳ ꓤ ꓜꓲ ꓕꓲ ꓟ ꓒꓬꓱꓼ ꓡ ꓥꓳ꓿ ꓮꓽ ꓙꓵ ꓢꓴ ꓫꓬꓼ ꓕꓱ ꓙꓰ ꓡꓯ ꓢ ꓟꓳ꓿ ꓗ ꓙ ꓡꓳ꓿ ꓒꓵꓽ ꓡꓳ ꓡꓰ ꓫꓬꓹ ꓔ ꓟ ꓦꓲ ꓥꓳ꓿ ꓙꓳ-ꓢ ꓗ ꓙ ꓟ ꓒꓵꓽ ꓡꓳ ꓦꓲ ꓖꓳ ꓟ ꓬꓰ-ꓢꓴ ꓔꓯ ꓙꓵꓻ ꓢꓴ ꓐꓴ ꓐꓱ ꓶ ꓥꓳ꓿ ꓬꓰ-ꓢꓴ ꓔꓯ ꓙꓵꓻ ꓢꓴ ꓐꓴ ꓐꓱ ꓶ ꓥꓳ꓿ ꓝꓮꓲ ꓚ ꓢꓲ ꓠꓬꓲ ꓒꓳ-ꓡꓴ ꓬꓰ ꓟꓲ ꓡꓲ ꓠꓬꓲ ꓓꓳꓽ ꓙꓳ ꓢꓴ ꓐꓴ ꓚꓴ ꓔꓯ ꓑꓯꓹ ꓟ ꓖꓴ ꓩꓴ ꓡ ꓥꓳ꓿ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ ꓢꓲ ꓜꓲ ꓔꓯ 40 ꓘꓳꓼ ꓔꓶ ꓗꓷ ꓢꓲ ꓲ-ꓓꓲ-ꓬ ꓗꓴꓷꓼ ꓗꓪ ꓮꓽ ꓘꓶꓸ ꓛꓲ ꓟꓲ ꓓꓳꓽ ꓙꓳˍ ꓟ ꓢꓲ ꓜꓲ ꓔꓶ ꓒ ꓕꓲ ꓣꓳ ꓚ ꓟꓲ ꓔꓯ ꓚ ꓟꓸ ꓖꓶ ꓓꓴ ꓥꓳ꓿ ꓬꓲ ꓟꓲ ꓠꓬ ꓙꓽ-ꓓ-ꓐꓯ ꓥ ꓡꓳ꓿ ꓬꓲ ꓠꓬ ꓟꓲ ꓠꓯ ꓡ ꓞꓳ ꓐꓴ ꓟꓽ ꓓꓴ ꓙꓽ ꓔ ꓟ ꓟꓲ ꓔꓯ ꓬꓲ ꓢꓲ ꓠꓬꓲ ꓮꓽ ꓘꓶꓸ ꓛꓲ ꓓꓴ ꓙꓽ ꓟꓶ ꓓꓴ ꓙꓳ ꓢꓴ ꓡ ꓞꓳ ꓕꓲ ꓣꓳˍ ꓟꓲ ꓥ ꓡꓳ꓿ ꓬꓲ ꓠꓬ ꓲ-ꓓꓲ-ꓬ ꓗꓴꓷꓼ ꓖꓴ ꓟꓶ ꓕꓲ ꓒꓳꓹ ꓗꓪ ꓔꓬ ꓢꓴˍ ꓟꓲ ꓥ ꓡꓳ꓿ ꓬꓲ ꓠꓬ ꓑꓴ ꓫꓴ ꓟꓲ ꓐꓲ ꓟꓲ ꓬꓲ ꓙꓽ ꓢꓴ ꓕꓲ ꓣꓳˍ ꓟꓲ ꓥ ꓡꓳ꓿ ꓬꓲ ꓞꓲꓼ ꓠꓬ 60 ꓘꓳꓼ ꓙꓳ ꓢꓴ ꓥ ꓢꓲ ꓠꓬꓲ ꓬꓲ ꓪꓽ ꓕꓲ ꓦꓲ ꓠꓬ ꓥꓪꓽ ꓣꓳ ꓔꓬ ꓟ ꓟꓲ ꓥ ꓡꓳ꓿ ꓙꓽ-ꓓ-ꓐꓯ ꓠꓬ ꓢꓲ ꓜꓲ ꓔꓯ ꓬꓲ ꓡꓯꓼ ꓒꓯꓹ ꓡꓰ ꓔꓶ ꓗꓷ ꓟ ꓠꓬ ꓮꓽ ꓘꓶꓸ ꓛꓲ ꓬꓲ ꓙꓲ ꓟꓶ ꓫꓸ ꓟ ꓪꓴꓸ ꓠꓬꓲ 40 ꓟꓴꓽ ꓒꓬꓱꓼ ꓬꓲ ꓗꓪ ꓛꓲ ꓢꓲ ꓜꓲ ꓔꓶ ꓢꓴ ꓕꓲ ꓣꓳˍ ꓟꓲ ꓥ ꓡꓳ꓿ ꓕꓲ ꓠꓬꓲ ꓙꓳˍ ꓕꓯ ꓬꓲ ꓔꓬ ꓟ ꓞꓳ ꓘꓹ ꓗꓪ ꓬꓲꓻ ꓙꓬ ꓡꓳ ꓠꓬ ꓬꓲꓻ ꓙꓬ ꓮꓽ ꓟꓬꓹ ꓛꓲ ꓟꓽ ꓣꓲˍ ꓟ ꓔꓯ ꓡꓳꓸ ꓟꓳꓻ ꓗꓷ ꓟ ꓟꓲ ꓥ ꓡꓳ꓿ ꓖꓳ ꓗꓸ ꓠꓯ ꓬꓲ ꓠꓬ ꓟꓴꓽ ꓘꓴꓽ ꓒꓳꓹ ꓡ ꓟ ꓑꓶꓸ ꓓꓴ ꓗꓷ ꓡꓰˍ ꓟ ꓔꓯ ꓢꓷꓸ ꓡꓰˍ ꓟ ꓟꓲ ꓥ ꓡꓳ꓿ ꓬꓲ ꓪꓽ ꓦꓲ ꓒ ꓕꓲ ꓗꓪ ꓢꓲ ꓜꓲ ꓮꓽ ꓟꓬꓹ ꓥ ꓟꓲ ꓫꓵꓻ ꓡꓰˍ ꓟ ꓔꓯ ꓡꓳꓸ ꓟꓳꓻ ꓪˍ ꓟ ꓟꓲ ꓥ ꓡꓳ꓿ ꓬꓲꓻ ꓙꓬ ꓡꓳ ꓗꓪ ꓬꓲꓻ ꓙꓬ ꓟꓽ ꓙꓳˍ ꓟ ꓪꓴꓸ ꓠꓬꓲ ꓬꓲꓻ ꓙꓬ ꓗꓪ ꓔꓬ ꓟ ꓧꓪ ꓫꓵꓻ ꓧꓪ ꓙꓵ ꓮꓽ ꓟꓬꓹ ꓥ ꓟꓲ ꓫꓵꓻ ꓡꓰˍ ꓟ ꓔꓯ ꓡꓳꓸ ꓟꓳꓻ ꓪˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲꓻ ꓙꓬ ꓟꓽ ꓣꓵ ꓡ ꓟ ꓪꓴꓸ ꓠꓬꓲ ꓬꓲꓻ ꓙꓬ ꓡꓳ ꓑ ꓕꓲ ꓗꓪ ꓟꓴꓽ ꓮꓽ ꓟꓬꓹ ꓙꓳ ꓡ ꓟ ꓔꓯ ꓡꓳꓸ ꓟꓳꓻ ꓪ ꓡꓰˍ ꓟ ꓟꓲ ꓥ ꓡꓳ꓿ ꓖꓳ ꓗꓸ ꓠꓯ ꓬꓲ ꓠꓬ ꓕꓲ ꓫꓵꓽ ꓫꓵꓽ ꓟꓲꓽ ꓬꓰ ꓠꓹ ꓟ ꓐꓱ ꓶ ꓓꓴꓽ ꓙꓽ ꓗꓷ ꓟ ꓟꓲ ꓥ ꓡꓳ꓿ ꓬꓲ ꓠꓬ ꓢꓲ ꓜꓲ ꓔꓯ ꓕꓲ ꓠꓬꓲ ꓡꓰ ꓕꓲ ꓠꓬꓲ ꓔꓶ ꓠꓹ ꓟ ꓐꓱ ꓶ ꓓꓴꓽ ꓙꓽ ꓞꓰꓻ ꓗꓷ ꓪ꓿ ꓢꓲ ꓜꓲ ꓔꓯ ꓬꓲ ꓐꓱ ꓘꓴꓽ ꓗꓪ ꓔꓶ ꓔ ꓟ ꓢꓲ ꓡꓯꓼ ꓗ ꓔꓯ ꓘꓶꓽ ꓢꓲ ꓠꓬꓲ ꓬꓲ ꓠꓬ ꓚ ꓖꓴ 20 ꓟꓲ ꓠꓲ ꓚ ꓖꓴ ꓫꓱꓽ ꓢꓲ ꓠꓬꓲ ꓬꓲꓻ ꓙꓬ ꓡꓳ ꓗꓪ ꓓꓲ ꓐꓲ ꓜꓶꓽ ꓢꓲ ꓠꓬꓲ ꓗꓳ ꓐꓽ ꓢꓲ ꓗꓪ ꓙꓰ ꓡꓰˍ ꓟ ꓟꓲ ꓥ ꓡꓳ꓿ ꓝꓮꓲ ꓬꓲ ꓠꓬ ꓬꓲꓻ ꓙꓬ ꓗꓳ ꓐꓽ ꓢꓲ ꓗꓪ ꓛꓲ ꓡꓰˍ ꓟ ꓙꓵꓹ ꓕꓯ ꓥ ꓟꓲ ꓠꓸ ꓡꓲ ꓠꓬꓲꓽ ꓜꓲ ꓚ ꓖꓴ ꓫꓱꓽ ꓢꓲ ꓠꓬꓲ ꓮꓸ ꓫꓵ ꓡꓲ ꓟꓽ ꓙꓳˍ ꓟ ꓟꓴꓽ ꓗꓪ ꓬꓲ ꓠꓬ ꓬꓲ ꓡꓰ ꓔꓯꓹ ꓡ ꓟ ꓢꓲ ꓡꓯꓼ ꓗ ꓔꓯ ꓔꓶ ꓗꓷ ꓟ ꓟꓲ ꓥ ꓡꓳ꓿ ꓕꓲ ꓠꓬꓲ ꓗꓸ ꓠꓯꓸ ꓕꓲ ꓠꓬꓲ ꓢꓲ ꓜꓲ ꓔꓶ ꓗꓷ ꓟ ꓠꓬ 40 ꓘꓳꓼ ꓕꓯꓽ ꓢꓲ ꓙꓳ ꓡꓰˍ ꓟ ꓟꓲ ꓥ ꓡꓳ꓿ ꓖꓳ ꓗꓸ ꓠꓯ ꓬꓲ ꓡꓰ ꓔꓶ ꓔ ꓟ ꓢꓲ ꓜꓲ ꓠꓬ ꓢꓲ ꓠꓯ 40 ꓟꓴꓽ ꓒꓬꓱꓼ ꓡ ꓟ ꓟꓲ ꓥ ꓡꓳ꓿ ꓮꓽ ꓘꓶꓸ ꓛꓲ ꓠꓲꓹ ꓛꓲ ꓛꓲ ꓐꓲ ꓔ ꓟ ꓮꓽ ꓘꓶꓸ ꓛꓲ ꓡꓳꓸ ꓐꓬ ꓟ ꓢꓲ ꓠꓯ ꓔꓯ ꓡꓳꓸ ꓟꓳꓻ ꓪ ꓡꓰˍ ꓟ ꓟꓲ ꓥ ꓡꓳ꓿ ꓬꓲ ꓠꓬ ꓘꓶꓻ ꓛꓲ ꓢꓯꓼ ꓕꓴ ꓢꓲ ꓠꓬꓲ ꓢꓲ ꓜꓲ ꓔꓶꓸˍ ꓟ ꓟꓲꓽ ꓔꓯ ꓬꓰ ꓗꓷ ꓟ ꓟꓲꓽ ꓥ ꓡꓳ꓿ ꓬꓲ ꓡꓰ ꓔꓶ ꓔ ꓟ ꓢꓲ ꓜꓲ ꓠꓬ ꓢꓲ ꓠꓯ ꓟꓴꓽ ꓗꓪ ꓮꓽ ꓘꓶꓸ ꓛꓲ ꓪꓴꓽˍ ꓟ ꓕꓲ ꓟꓴꓽ ꓒꓬꓱꓼ ꓡ ꓟ ꓟꓲꓽ ꓥ ꓡꓳ꓿ ꓬꓲ ꓡꓰ ꓔꓶ ꓔ ꓟ ꓢꓲ ꓠꓯ ꓟꓴꓽ ꓠꓬ USA ꓗꓴꓷꓼ ꓠꓬꓴ ꓬꓳꓼ ꓡꓳ ꓒꓱ ꓗꓪ ꓙꓳˍ ꓟ ꓢꓯꓼ-ꓓ-ꓒ ꓗꓹ ꓔꓶꓸ ꓕꓯ ꓢꓲ ꓪꓴꓽˍ ꓟ ꓟꓴꓽ ꓒꓬꓱꓼ ꓡ ꓟ ꓟꓲꓽ ꓥ ꓡꓳ꓿ ꓮ ꓟꓶ ꓟ ꓙꓵꓹ ꓗꓪ ꓠꓬ ꓬꓲ ꓡꓰ ꓔꓶ ꓔ ꓟ ꓢꓲ ꓜꓲ ꓗꓪ ꓐꓰ ꓢꓷꓸ ꓢꓶꓽ ꓮꓽ ꓟꓬꓹ ꓠꓬ ꓟꓲ ꓠꓯ ꓗꓪ ꓞꓰꓻ ꓡ ꓢꓲ ꓠꓬꓲ ꓬꓲ ꓔꓱꓹ ꓬꓲ ꓣꓳ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓮ ꓟꓶ ꓠꓬ ꓢꓲ ꓜꓲ ꓠꓬ ꓬꓲ ꓪꓽ ꓚꓲ ꓛꓬ ꓕꓲ ꓠꓬꓲ ꓕꓲ ꓠꓬꓲ ꓮꓽ ꓘꓶꓸ ꓛꓲ ꓪꓴꓽ ꓡ ꓟ ꓟꓲꓽ ꓥ ꓡꓳ꓿ ꓕꓱ ꓡꓱ ꓐꓰ ꓬꓲ ꓡꓰ ꓔꓶ ꓔ ꓟ ꓢꓲ ꓠꓯ ꓟꓴꓽ ꓠꓬ ꓮ ꓟꓶ ꓟ ꓙꓵꓹ ꓗꓪ ꓠꓬ ꓧꓪ ꓫꓵ ꓧꓪ ꓙꓵꓽ ꓮꓽ ꓟꓬꓹ ꓛꓲ ꓔꓬ ꓡ ꓟ ꓟꓴꓽ ꓕꓲ ꓟꓴꓽ ꓒꓬꓱꓼ ꓡ ꓟ ꓟꓲꓽ ꓥ ꓡꓳ꓿ ꓕꓱ ꓡꓱ ꓫꓵꓽ ꓧꓪ ꓫꓵ ꓧꓪ ꓙꓵꓽ ꓐꓴ ꓠꓬ ꓟꓶꓽ ꓖꓶ ꓦ ꓟ ꓡ ꓟ ꓐꓰ ꓮꓸ ꓥ ꓝꓮꓲ ꓠꓱꓸ ꓐꓯ ꓧꓪ ꓫꓵ ꓧꓪ ꓙꓵꓽ ꓮꓽ ꓟꓬꓹ ꓛꓲ ꓔꓬ ꓡ ꓟ ꓔꓯ ꓡꓳꓸ ꓟꓳꓻ ꓪˍ ꓟ ꓟꓲꓽ ꓥ ꓡꓳ꓿ ꓮ ꓟꓶ ꓟ ꓙꓵꓹ ꓗꓪ ꓠꓬ ꓬꓲ ꓪꓽ ꓕꓲ ꓦꓲ ꓐꓱ ꓶ ꓤ ꓓꓴ ꓓꓳꓻ ꓓꓴ ꓥ ꓟꓲ ꓑꓶꓸ ꓫꓴꓸ ꓟꓲ ꓓꓰ ꓟꓲ ꓬꓲꓻ ꓤ ꓢꓲ ꓠꓬꓲ ꓬꓲ ꓠꓬ ꓕꓱ ꓟꓴꓽ ꓗꓪ ꓢꓯꓸ ꓔꓬ ꓟ ꓟꓲꓽ ꓥ ꓡꓳ꓿ ꓕꓲ ꓠꓬꓲ ꓙꓳˍ ꓕꓯ ꓬꓲ ꓔꓯ ꓲ-ꓓꓲ-ꓬ ꓗꓴꓷꓼ ꓗꓪ ꓐꓰ ꓢꓯꓸ ꓐꓬꓱꓽ ꓓꓱꓽ ꓢꓴ ꓟꓲ-ꓓꓲ-ꓬ ꓣꓴ ꓕꓲ ꓜꓴ ꓡꓰ ꓬꓲ ꓔꓯ ꓢꓯꓸ ꓐꓬꓱꓽ ꓓꓱꓽ ꓢꓲ ꓠꓬꓲ ꓮꓳ-ꓡꓯꓸ ꓗꓪ ꓗꓷ ꓗꓷ ꓟ ꓙꓵꓹ ꓕꓯ ꓡ ꓞꓳ ꓮꓽ ꓟꓬꓹ ꓢꓷꓸ ꓡꓰˍ ꓟ ꓟꓲꓽ ꓥ ꓡꓳ꓿ ꓖꓳ ꓗꓸ ꓠꓯ ꓬꓲ ꓠꓬ ꓗꓴꓷꓼ ꓐꓱ ꓶ ꓮꓽ ꓘꓶꓸ ꓛꓲ ꓟꓲ ꓓꓳꓽ ꓙꓳ ꓢꓴ ꓕꓲ ꓣꓳ ꓒꓬꓱꓼ ꓡ ꓟ ꓟꓲꓽ ꓥ ꓡꓳ꓿ ꓡ ꓞꓳ ꓮꓽ ꓟꓬꓹ ꓠꓬ ꓬꓲ ꓔꓯ ꓲ-ꓓꓲ-ꓬ ꓗꓴꓷꓼ ꓗꓪ ꓐꓰ ꓡꓲ ꓛꓲ ꓟꓴꓽ ꓢꓲ ꓠꓯ ꓗꓪ ꓫꓵꓸ ꓜꓲ ꓔꓶ ꓒ ꓐꓰ ꓬꓲ ꓔꓯ ꓮꓽ ꓘꓶꓸ ꓛꓲ ꓟꓲ ꓓꓳꓽ ꓖꓶˍ ꓟ ꓟꓲꓽ ꓥ ꓡꓳ꓿ ꓬꓲ ꓔꓯ ꓠꓬ ꓲ-ꓓꓲ-ꓬ ꓗꓴꓷꓼ ꓙꓵꓽ ꓢꓴ ꓢꓲ ꓒꓽ ꓡꓰ ꓬꓲ ꓔꓯ ꓟꓲ ꓓꓳꓽ ꓖꓶˍ ꓟ ꓟꓲꓽ ꓥ ꓡꓳ꓿ ꓝꓮꓲ ꓬꓲ ꓠꓬ ꓡꓯꓼ ꓫꓴ ꓮꓽ ꓟꓬꓹ ꓪ ꓔꓯ ꓘꓳ ꓣꓴ ꓪ ꓢꓲ ꓠꓬꓲ ꓲ-ꓓꓲ-ꓬ ꓗꓴꓷꓼ ꓙꓵꓽ ꓢꓴ ꓢꓲ ꓒꓽ ꓐꓴ ꓖꓪ ꓙꓱ ꓜꓲꓼ ꓓꓴ ꓗꓪ ꓥ ꓟꓲ ꓫꓸ ꓕꓱ ꓠꓹ ꓟ ꓐꓱ ꓬꓲ ꓙꓵꓻ ꓪ ꓡꓰˍ ꓟ ꓟꓲꓽ ꓥ ꓡꓳ꓿ ꓟꓲ ꓤ ꓢꓴ ꓡ ꓞꓳ ꓕꓲ ꓣꓳ ꓠꓬ ꓮ ꓟꓶ ꓟ ꓙꓵꓹ ꓗꓪ ꓠꓬ ꓬꓲ ꓔꓯ ꓔꓯꓹ ꓢꓳ ꓓꓴ ꓮꓽ ꓟꓬꓹ ꓛꓲ ꓙꓳ ꓡ ꓓꓴ ꓒꓬꓱꓼ ꓡ ꓟ ꓟꓲꓽ ꓥ ꓡꓳ꓿ ꓡ ꓞꓳ ꓕꓲ ꓣꓳ ꓡꓰ ꓫꓸ ꓕꓱ ꓔ ꓟ ꓠꓬ ꓬꓲ ꓠꓬ ꓥꓪ ꓠꓴꓽ ꓐꓱ ꓶ ꓮꓽ ꓘꓶꓸ ꓛꓲ ꓔꓯꓹ ꓢꓳ ꓓꓴ ꓙꓳˍ ꓟ ꓟꓲꓽ ꓥ ꓡꓳ꓿ ꓬꓲ ꓠꓬ ꓢꓲ ꓜꓲ ꓔꓯ 40 ꓘꓳꓼ ꓫꓸ ꓫꓸ ꓟꓶꓽ ꓟꓶꓽˍ ꓐꓰ ꓮꓽ ꓘꓶꓸ ꓛꓲ ꓢꓯꓼ ꓕꓴ ꓢꓲ ꓠꓬꓲ ꓔꓶ ꓗꓷ ꓟ ꓪꓴꓸ ꓠꓬꓲ ꓬꓲ ꓔꓯ ꓮꓽ ꓘꓶꓸ ꓛꓲ ꓟꓲ ꓓꓳꓽ ꓖꓶˍ ꓡꓳ ꓐꓰ ꓐꓯ ꓔ ꓟ ꓟꓲꓽ ꓥ ꓡꓳ꓿ 40 ꓘꓳꓼ ꓟꓶ ꓫꓵꓽ ꓗ ꓠꓯ ꓙꓽ ꓓ ꓐꓯ ꓠꓬ ꓕꓲ ꓠꓬꓲ ꓡꓰ ꓕꓲ ꓠꓬꓲ ꓟꓽ ꓠꓽ ꓠ ꓔꓶ ꓔꓬ ꓟ ꓟꓲꓽ ꓥ ꓡꓳ꓿ ꓖꓳ ꓟ ꓡꓰ ꓟꓽ ꓞꓲ ꓮ ꓟꓶ ꓟ ꓙꓵꓹ ꓗꓪ ꓬꓲ ꓔꓶ ꓐꓬꓱꓽ ꓠꓬ ꓢꓲ ꓜꓲ ꓔꓯ ꓮ ꓡꓲ ꓐꓰ ꓔꓶ ꓠꓹ ꓟ ꓐꓱ ꓶ ꓕꓳ ꓶ ꓐꓳ ꓠꓹ ꓟ ꓐꓱ ꓶ ꓬꓲ ꓠꓯꓸꓼ ꓗꓪ ꓙꓳˍ ꓟ ꓟꓲꓽ ꓥ ꓡꓳ꓿ ꓢꓲ ꓜꓲ ꓔꓯ ꓮ ꓡꓲ ꓐꓰ ꓔꓶ ꓠꓹ ꓟ ꓕꓳ ꓶ ꓔꓯ ꓠꓬ ꓬꓲ ꓛꓳꓽ ꓒꓯꓹ ꓐꓰ ꓕꓲ ꓪꓺꓼ ꓕꓳ ꓶ ꓐꓳ ꓔꓬ ꓟ ꓟꓲꓽ ꓥ ꓡꓳ꓿ ꓕꓱ ꓟ ꓠꓬ ꓮ ꓟꓶ ꓟ ꓙꓵꓹ ꓗꓪ ꓟꓲ ꓠꓯ ꓢꓷꓸ ꓠꓲꓹ ꓢꓷꓸ ꓢꓴ ꓤ ꓠꓱ ꓤ ꓐꓴ ꓥ ꓟꓲ ꓟꓶꓽ ꓘꓳꓼ ꓒꓳꓹ ꓡ ꓟ ꓚꓱꓹ ꓔꓯ ꓮ ꓡꓲ ꓐꓰ ꓗꓽ ꓕ ꓠꓹ ꓟ ꓐꓱ ꓶ ꓢꓷꓸ ꓠꓹ ꓟ ꓐꓱ ꓶ ꓬꓲ ꓡꓰ ꓫꓸ ꓕꓱ ꓔ ꓟ ꓟꓲꓽ ꓥ ꓡꓳ꓿ ꓕꓱ ꓡꓱ ꓐꓰ ꓤ ꓠꓱ ꓤ ꓐꓴ ꓔꓯ ꓟꓴ ꓘꓳꓼ ꓒꓳꓹ ꓡ ꓟ ꓚꓱꓹ ꓔꓯ ꓟꓸ ꓖꓶˍ ꓟ ꓠꓬ ꓛꓲ ꓡ ꓟ ꓙꓵꓹ ꓕꓯ ꓟꓴ ꓘꓳꓼ ꓒꓳꓹ ꓡ ꓟ ꓔꓯ ꓫꓬꓹ ꓓꓻ ꓡꓰˍ ꓡꓳ ꓐꓰ ꓐꓯ ꓔ ꓟ ꓟꓲ ꓥ ꓡꓳ꓿ ꓬꓲ ꓠꓬ ꓕꓱ ꓓꓳꓽ ꓔꓯ ꓮꓽ ꓘꓶꓸ ꓛꓲ ꓐꓯ ꓑꓶ ꓠꓲꓹ ꓫꓵˍ ꓟ ꓟꓲ ꓥ ꓡꓳ꓿ ꓬꓲ ꓡꓰ ꓫꓸ ꓕꓱ ꓔ ꓟ ꓠꓬ ꓬꓲ ꓠꓬ ꓮ ꓕꓯ ꓥ ꓟꓲ ꓢꓲꓹ ꓜꓲ ꓔꓯ ꓔꓶ ꓠꓹ ꓟ ꓟꓽ ꓠꓽ ꓐꓰ ꓐꓯ ꓔ ꓟ ꓟꓲ ꓥ ꓡꓳ꓿ ꓠꓲꓹ ꓠꓴˍ ꓟ ꓐꓽ ꓟ ꓬꓲꓼ ꓤ ꓠꓬꓲ ꓤ ꓐꓴ ꓠꓴ ꓥꓪ ꓥ ꓟꓲ ꓣꓳ ꓔꓬ ꓟ ꓗꓴꓷꓼ ꓡꓳ ꓒꓱ ꓢꓳ ꓘꓹ ꓗꓪ ꓟꓴ ꓘꓳꓼ ꓒꓳꓹ ꓡ ꓟ ꓔꓯ ꓗꓽ ꓕ ꓠꓹ ꓟ ꓐꓱ ꓟꓲꓽ ꓕꓲ ꓫꓵꓽ ꓫꓵꓽ ꓬꓲ ꓠꓹ ꓟ ꓐꓱ ꓐ ꓡ ꓟ ꓕꓲ ꓒꓳꓹ ꓗꓪ ꓐꓰ ꓣꓳ ꓢꓯꓼ ꓕꓴ ꓓꓴ ꓬꓲꓼ ꓡꓯ꓿ ꓣꓳ ꓔꓬ ꓟ ꓦꓲ ꓑ ꓕꓲ ꓗꓪ ꓢꓲꓹ ꓜꓲ ꓔꓯ ꓔꓶ ꓓꓴ ꓬꓲꓼ ꓡꓯ꓿ ꓟꓴ ꓘꓳꓼ ꓒꓳꓹ ꓡ ꓟ ꓔꓯ ꓗꓽ ꓕ ꓓꓴ ꓟꓲꓽ ꓔꓯ ꓬꓰ ꓓꓴ ꓬꓲꓼ ꓡꓯ꓿ ꓣꓳ ꓤ ꓠꓱ ꓤ ꓐꓴ ꓔꓯ ꓢꓲꓹ ꓜꓲ ꓠꓬ ꓘꓶꓸ ꓛꓲ ꓣꓳ ꓚꓲˍ ꓟ ꓚꓱꓹ ꓔꓯ ꓐꓯ ꓟꓸ ꓖꓶ ꓓꓴ ꓬꓲꓼ ꓡꓯ꓿ ꓙꓲ ꓖꓴ ꓙꓳˍ ꓟ ꓢꓯꓸ ꓐꓬꓱꓽ ꓮꓽ ꓟꓬꓹ ꓬꓰ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓲ-ꓢ-ꓔ-ꓖ-ꓣ-ꓟ꓾ ꓕꓲ-ꓔ꓾ ꓪꓯꓼ ꓢꓯꓼ ꓗꓪ ꓡꓯꓼ ꓫꓬꓹ ꓗꓳ ꓟꓯꓸ ꓮꓽ ꓟꓬꓹ ꓬꓰ ꓖꓶ ꓓꓴ ꓬꓲꓼ ꓡꓯ꓿ ꓛꓲ ꓡ ꓟ ꓕꓲ ꓫꓵꓽ ꓠꓽ ꓗꓪ ꓝꓮꓲ ꓕꓲ ꓧꓪꓹ ꓙꓲ ꓡꓯꓽ ꓘꓳ ꓓꓴ ꓬꓲꓼ ꓡꓯ꓿ ꓮꓽ ꓙꓵ ꓢꓴ ꓔꓯ ꓫꓸ ꓟꓳ ꓪ꓿ ꓕꓱ ꓕꓲ ꓑꓹ ꓗꓪ ꓠꓬ ꓔꓲ ꓒ ꓐꓲ ꓔ ꓚꓳ ꓬꓳ ꓒꓴ ꓡꓰ ꓟꓵꓽ ꓘꓳꓼ ꓐꓰ ꓫꓸ ꓕꓱ ꓟ ꓚꓱꓹ ꓔꓯ ꓟꓳꓼ ꓢꓲ ꓙ ꓟꓳ ꓙ ꓒꓴ ꓡ ꓥꓳ꓿ ꓧꓪꓽ ꓧꓪꓽ ꓕꓱ ꓕꓲ ꓙꓵꓹ ꓟꓵꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠꓸ ꓡꓰ ꓐꓳ ꓔ ꓟ Greening the Christian Millennium ꓐꓯˍ ꓟ ꓕꓳ ꓶ ꓑꓶꓸ ꓗꓪ ꓚꓳ A Green Christology ꓐꓯˍ ꓟ ꓢꓲ ꓒꓽ ꓬꓰ-ꓢꓴ ꓟꓵꓽ ꓘꓳꓼ ꓚꓱꓹ ꓔꓯ ꓟꓳꓸ ꓐꓯˍ ꓟ ꓐꓰ ꓬꓲˍ ꓟ ꓚꓱꓹ ꓔꓯ ꓝꓸ ꓢꓲ ꓣꓳꓽ ꓠ ꓠꓽ ꓓꓴ ꓬꓰ ꓡꓯ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓕꓳ ꓡ ꓟꓵꓽ ꓤ ꓜꓶꓽ ꓢꓲ ꓓꓵꓽ ꓡ ꓟ ꓥ ꓪ꓿ ꓟ-ꓘꓳ ꓕꓶ 21 ꓕꓱ ꓗꓪ ꓣꓳꓽ ꓡꓳꓸ ꓟꓳꓻ ꓪ ꓓꓽ ꓡꓳ꓿ ꓗꓳꓸ ꓟ ꓟ-ꓘꓳ ꓶꓼ ꓓꓳ ꓫꓱꓹ ꓓꓳ ꓗꓪ ꓢꓲ ꓒꓽ ꓬꓰ-ꓢꓴ ꓡꓰ ꓬꓲ ꓗꓲꓸ ꓠꓬꓲꓸ ꓢꓲ ꓗꓪ ꓛꓳ ꓢꓴ ꓐꓴ ꓔꓯ ꓠꓴ ꓪꓽ ꓠꓬ ꓟꓴꓽ ꓗꓳꓸ ꓓꓵ ꓓꓵ ꓗꓪ ꓙꓰ ꓢꓲ ꓞꓳ ꓫꓵꓽ ꓥ ꓔ ꓑꓳꓸ ꓔꓯ ꓪꓴ-ꓢ ꓶꓼ ꓓꓳ ꓫꓱꓹ ꓓꓳ ꓚ ꓒꓬꓱꓼ ꓙꓰ ꓐꓰ ꓕꓱ ꓡꓱ ꓐꓯ ꓔ ꓡꓳ꓿ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓗꓪ ꓕꓯꓼ ꓔꓶꓸ ꓫꓵꓽˍ ꓟ ꓠꓬ ꓬꓲ ꓠꓬ ꓟꓵꓽ ꓘꓳꓼ ꓔꓯ ꓛꓳ ꓢꓲ ꓞꓳ ꓤ ꓮ ꓡꓲ ꓫꓵꓽˍ ꓟ ꓖꓴ ꓡꓰ ꓡꓯꓼ ꓐꓳ ꓔꓶꓸ ꓓꓴ ꓓꓯꓽ ꓢꓲ ꓗꓪ ꓕꓯꓼ ꓔꓶꓸ ꓫꓵꓽˍ ꓟ ꓥ ꓢꓲ ꓠꓬꓲ ꓢ ꓦꓬꓼ ꓗꓸ ꓠꓯꓸ ꓢꓯꓸ ꓬꓲꓼ ꓡ ꓟ ꓥ ꓟ ꓪꓴꓸ ꓠꓬꓲ ꓠꓲ ꓕꓱ ꓟ ꓠꓬ ꓚꓲ ꓘꓶꓽ ꓓꓽ ꓟ ꓥ ꓡꓳ꓿ ꓮ ꓡꓲꓳ ꓐꓯ ꓠꓬ ꓪꓴ-ꓢ ꓕꓲ ꓣꓳ ꓠꓬ ꓞꓳ ꓤ ꓕꓲ ꓣꓳ ꓫꓵꓽˍ ꓟ ꓡꓰ ꓐꓰ ꓕꓲ ꓡꓰ ꓫꓵꓽˍ ꓟ ꓥ ꓟ ꓪꓴꓸ ꓠꓬꓲ ꓠꓲ ꓬꓲ ꓠꓬ ꓟꓵꓽ ꓘꓳꓼ ꓔꓯ ꓮꓽ ꓘꓶꓸ ꓒꓵꓽ ꓢꓴ ꓥ ꓡꓳ ꓐꓯˍ ꓟ ꓬꓲ ꓢꓷꓸ ꓡꓰ ꓓꓴ ꓕꓲ ꓟ ꓥ ꓪ꓿ ꓢꓲ ꓒꓽ ꓬꓰ-ꓢꓴ ꓪꓴ-ꓢ ꓐꓯ ꓘꓶ ꓔꓯ ꓠ ꓠꓹ ꓢꓲ ꓬꓰˍ ꓟ ꓟꓬꓱꓽ ꓥ ꓔ ꓑꓳꓸ ꓠꓬ ꓞꓳ ꓤ ꓐꓰ ꓚꓰꓼ ꓢꓴ ꓢꓲ ꓒꓽ ꓪꓴ-ꓢ ꓠꓬꓲꓽ ꓗꓴꓸ ꓚ ꓗꓪ ꓧꓳꓹ ꓡꓯꓽ ꓧꓳ ꓝꓲˍ ꓟ ꓠꓻ ꓓꓴ ꓒꓬꓽ ꓓꓴ ꓔꓯ ꓠꓻ ꓫꓬꓹ ꓒꓬꓽ ꓫꓬꓹ ꓖꓶˍ ꓟ ꓞꓳ ꓤ ꓠꓲꓹ ꓟ ꓒꓳꓹ ꓡꓰ ꓡ ꓠꓹ ꓟ ꓐꓱ ꓶ ꓟꓸ ꓖꓶˍ ꓟ ꓕꓱ ꓡꓱ ꓬꓰˍ ꓟ ꓠꓯꓸꓼ ꓗꓪ ꓮ ꓕꓯꓽ ꓥ ꓟꓲ ꓕꓱ ꓡꓱ ꓮꓽ ꓓꓲꓽ ꓬꓰ ꓓ ꓥ ꓐꓯˍ ꓟ ꓟꓽ ꓙꓳ꓿ ꓬꓲ ꓠꓬ ꓒꓴ ꓒꓴ ꓡꓯꓽ ꓡꓯ ꓮꓽ ꓙꓵ ꓢꓴ ꓐꓱ ꓶ ꓕꓱ ꓡꓱ ꓬꓰˍ ꓟ ꓥ ꓪ꓿ ꓬꓲ ꓕꓲ ꓞꓲꓼ ꓡꓱꓸꓼ ꓪꓴ-ꓢ ꓐꓱ ꓶ ꓢꓯꓼ ꓕꓵꓼˍ ꓟ ꓚꓱꓹ ꓙˍ ꓟ ꓟꓬꓱꓽ ꓬꓰˍ ꓟ ꓮꓽ ꓙꓵ ꓠꓬ ꓟꓽ ꓓ ꓪꓴꓽ ꓖꓴ ꓡꓰˍ ꓟ ꓙꓲ ꓖꓴ ꓙꓳˍ ꓟ ꓥ ꓡꓳ꓿ ꓖꓳ ꓟ ꓪꓴꓸ ꓠꓬꓲ ꓠꓲ ꓝꓲ ꓓꓴ ꓒꓳ-ꓡꓳ ꓡꓰ ꓮ ꓡꓲ ꓐꓯˍ ꓥ ꓐꓯ ꓠꓬ ꓢꓲ ꓒꓽ ꓬꓰ-ꓢꓴ ꓠꓬ ꓚꓰꓼ ꓔ ꓟ ꓮꓽ ꓙꓵ ꓠꓯꓸꓼ ꓗꓪ ꓟꓽ ꓓ ꓣꓳ ꓠꓬꓲˍ ꓟ ꓬꓲ ꓚꓳꓹ ꓟꓴ ꓠꓯꓸꓼ ꓗꓪ ꓔꓬ ꓡꓳ ꓐꓰ ꓕꓱ ꓡꓰ ꓟꓸ ꓟꓲ ꓚ ꓔ ꓟ ꓥ ꓡꓳ꓿ ꓢꓲ ꓒꓽ ꓬꓰ-ꓢꓴ ꓠꓬ ꓣꓳ ꓟꓲ ꓠꓯ ꓞꓳ ꓤ ꓡꓰ ꓟꓳꓻ ꓪ ꓟꓽ ꓓ ꓟ ꓪꓴ-ꓢ ꓡꓰ ꓚꓰꓼ ꓔ ꓟ ꓚꓱꓹ ꓠꓯꓸꓼ ꓗꓪ ꓓꓽ ꓪꓴꓸ ꓥ ꓡꓳ꓿ ꓟꓴꓽ ꓗꓪ ꓐꓰ ꓟꓲ ꓠꓯ ꓗꓪ ꓟꓳꓻ ꓪ ꓓꓻˍ ꓟ ꓐꓰ ꓟꓳꓻ ꓪ ꓟꓽ ꓓ ꓟ ꓮꓽ ꓙꓵ ꓠꓬ ꓬꓲ ꓡꓰ ꓚꓰꓼ ꓔ ꓟ ꓔꓯ ꓑꓯꓹ ꓟꓶˍ ꓡꓳ꓿ ꓙꓵꓽ ꓠꓲꓹ ꓕꓲ ꓗꓪ ꓔꓬ ꓢꓴ ꓥ ꓟꓲ ꓗꓴꓷꓼ ꓔꓯ ꓙꓵꓽ ꓢꓴ ꓢꓲꓽ ꓒ ꓐꓴ ꓥ ꓟꓲ ꓙꓵꓽ ꓪ ꓙꓳ ꓢꓴ ꓥ ꓟꓲ ꓮꓽ ꓙꓵ ꓠꓬ ꓬꓲ ꓠꓯꓸꓼ ꓗꓪ ꓥ ꓢꓲ ꓬꓲ ꓐꓱ ꓶ ꓚꓰꓼ ꓔ ꓟ ꓥ ꓡꓳ꓿ ꓬꓲ ꓠꓬ ꓚꓰꓼ ꓔ ꓟ ꓕꓲ ꓫꓵꓽ ꓡꓰ ꓟꓽ ꓙꓳ ꓢꓯꓼ ꓧꓶꓸ ꓕꓯ ꓗꓪ ꓔꓬ ꓟ ꓙꓳˍ ꓟ ꓥ ꓢꓲ ꓙꓳˍ ꓟ ꓮꓽ ꓙꓵ ꓠꓬ ꓬꓲ ꓐꓰ ꓕꓲ ꓪꓺꓼ ꓥ ꓡꓳ꓿ ꓕꓲ ꓘꓳ ꓡꓳ ꓕꓴ 15 ꓗꓪ ꓣꓳ ꓡꓳꓸ ꓟꓳꓻ ꓓꓽ ꓡꓳ꓿ ꓢꓲ ꓒꓽ ꓬꓰ-ꓢꓴ ꓠꓬ ꓪꓴ-ꓢ ꓬꓲ ꓐꓯ ꓘꓶꓽ ꓥ ꓢꓲ ꓪꓴ-ꓢ ꓬꓲ ꓙꓽ ꓜꓲꓼ ꓠꓲꓹ ꓢꓷꓸ ꓠꓲꓹ ꓥ ꓟꓲ ꓥ ꓡꓳ꓿ ꓢꓲ ꓒꓽ ꓬꓰ-ꓢꓴ ꓠꓬ ꓬꓲ ꓚꓰ ꓬꓲ ꓪꓴꓸ ꓕꓯ ꓡꓰ ꓪꓴ-ꓢ ꓐꓰ ꓕꓲ ꓪꓺꓼ ꓔꓬ ꓡꓳ꓿ ꓖꓳ ꓟ ꓪꓴꓸ ꓠꓬꓲ ꓢꓲ ꓒꓽ ꓬꓰ-ꓢꓴ ꓠꓬ ꓟꓵꓽ ꓘꓳꓼ ꓬꓲ ꓚꓰ ꓬꓲ ꓪꓴꓸ ꓟ ꓥ ꓢꓲ ꓟꓵꓽ ꓘꓳꓼ ꓮꓽ ꓙꓵ ꓢꓲ ꓒꓽ ꓠꓬ ꓬꓲ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓲ ꓠ ꓠꓽ ꓓꓴ ꓬꓰ ꓡꓯ꓿ ꓮ ꓟꓶ ꓠꓬ ꓬꓲ ꓟꓶꓽ ꓕꓲ ꓚꓳ ꓥ ꓟ ꓡꓳꓹ ꓬꓰˍ ꓟ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓡꓳ ꓢꓰꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓐꓴ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓮꓽ ꓙꓵ ꓔꓯ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ ꓳ ꓟꓶ ꓡꓯꓹ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓮꓸ ꓫꓵ ꓑꓶꓸ ꓓꓴ ꓥꓪ ꓠꓴ ꓠꓲꓹ ꓔꓯ ꓘꓳ ꓣꓴ ꓟꓽ ꓐ ꓠꓽ ꓟ ꓐꓯ ꓖꓶ ꓡꓯ꓿ ꓳ ꓟꓶ ꓡꓯꓹ ꓤ ꓳ꓾ ꓕ ꓑꓳ ꓕꓲ ꓒꓳꓹ ꓛꓳ ꓠꓬꓲ ꓡꓯ꓿ ꓠꓴ ꓠꓬꓲ ꓥꓪ ꓢꓲ ꓐꓲ ꓠꓴ ꓠꓬꓲ ꓥꓪ ꓠꓲꓹ ꓗꓴ ꓓꓵꓽ ꓟꓲ ꓥꓳ ꓬꓰ ꓟ ꓟꓶ ꓡꓯꓹ ꓤ ꓳ꓿ ꓥꓪ ꓠꓴ ꓠꓲꓹ ꓠꓴ ꓢꓲ ꓡꓲ ꓗꓪ ꓛꓲ ꓠꓴ ꓑ ꓕꓲ ꓗꓪ ꓡ ꓢꓲ ꓠꓴ ꓠꓲꓹ ꓫꓸ ꓪ ꓕꓱ ꓓꓴ ꓥꓳ꓿ ꓥꓪ ꓠꓴ ꓠꓲꓹ ꓠꓴ ꓢꓲ ꓡꓲ ꓕꓯ ꓠꓬ ꓥꓪ ꓔꓯ ꓠꓲꓹ ꓒꓴ ꓒ ꓐꓲ ꓕꓳ ꓣꓳ ꓢꓲ ꓠꓲ ꓠꓴ ꓡꓯ꓿ ꓳ ꓟꓶ ꓡꓯꓹ ꓤ ꓳ꓾ ꓠꓴ ꓔꓯ ꓥꓪ ꓡꓳꓸ ꓔꓬ ꓓꓴ ꓥꓳ꓿ ꓠꓴ ꓡꓲ ꓐꓯ ꓟꓸ ꓦꓬꓼ ꓠꓬꓲ ꓬꓲ ꓙꓲ ꓛꓲ ꓡ ꓗꓪ ꓛꓲ ꓥꓪ ꓠꓬ ꓠꓴ ꓔꓯ ꓡꓳꓸ ꓔꓬ ꓥꓳ꓿ ꓥꓪ ꓠꓴ ꓠꓲꓹ ꓛꓲ ꓠꓴ ꓑ ꓕꓲ ꓗꓪ ꓡ ꓢꓲ ꓠꓴ ꓠꓲꓹ ꓫꓬ ꓪ